ꓝꓮꓲ ꓠꓻ ꓐ ꓠꓬꓲꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓟꓴꓽ ꓗꓪ ꓗꓴꓷꓼ ꓗꓪ ꓐꓹ ꓐ ꓪꓴ-ꓢ ꓔꓯ ꓛꓴ ꓔꓲꓸˍ ꓕꓯ ꓐꓹ ꓐ ꓪꓴ-ꓢ ꓔꓲꓸˍ ꓟ ꓟꓴꓽ ꓗꓪ ꓗꓴꓷꓼ ꓙꓵꓽ ꓠꓲꓹ ꓕꓱ ꓗꓪ ꓕꓱ ꓡꓱ ꓠꓲꓽ ꓪ ꓔꓲꓸ ꓢ-ꓓꓯ ꓟꓽ ꓞꓷꓹ ꓬꓰˍ ꓟ ꓣꓱꓸ ꓙꓱ ꓗꓪ ꓟꓴꓽ ꓗꓪ ꓗꓴꓷꓼ ꓗꓪ ꓛꓴ ꓔꓲꓸˍ ꓟ ꓗꓪ ꓢꓱꓽ ꓠꓲꓹ ꓛꓴ ꓔꓲꓸˍ ꓟ ꓟꓽ ꓙꓳ꓿ ꓖꓳ ꓟ ꓑꓳꓸ ꓓꓴ ꓠꓲꓽ ꓪ ꓔꓲꓸ ꓢ-ꓓꓯ ꓠꓬ ꓬꓲ ꓠꓬ ꓕꓱ ꓡꓱ ꓢꓱꓽ ꓧꓳꓸ ꓢꓲ ꓠꓲ ꓐꓹ ꓐ ꓪꓴ-ꓢ ꓔꓯ ꓛꓴ ꓔꓲꓸˍ ꓟ ꓕꓱ ꓟ ꓔꓯ ꓬꓲ ꓟꓽ ꓜꓽ ꓜꓲꓼ ꓐ ꓡ꓿ ꓕꓱ ꓟ ꓠꓬ ꓐꓹ ꓐ ꓪꓴ-ꓢ ꓡꓰ ꓫꓬꓻ ꓔ ꓟ ꓮꓽ ꓘꓶꓸ ꓠꓯꓸ ꓟ ꓘꓶꓽ ꓫꓵꓼ ꓕꓲ ꓫꓵꓽ ꓥ ꓡꓳ꓿ ꓕꓲ ꓠꓬꓲ ꓙꓳˍ ꓕꓯ ꓬꓰ-ꓢꓴ ꓢꓲ ꓒꓽ ꓟꓲ ꓠꓯ ꓕꓱ ꓟ ꓗꓪ ꓬꓯꓼ ꓡ ꓢꓲ ꓠꓲ ꓬꓲ ꓢꓱꓽ ꓧꓳꓸ ꓢꓲ ꓠꓲ ꓟꓴꓽ ꓗꓪ ꓗꓴꓷꓼ ꓗꓪ ꓬꓲ ꓠꓬ ꓧꓪꓸ ꓬꓰ ꓢꓲ ꓠꓲ ꓬꓲ ꓕꓱ ꓡꓱ ꓛꓴ ꓔꓲꓸˍ ꓟ ꓕꓱ ꓟ ꓔꓯ ꓐꓹ ꓐ ꓪꓴ-ꓢ ꓠꓬ ꓘꓳ ꓣꓴˍ ꓥꓳ ꓐꓰ ꓐꓯˍ ꓟ ꓙꓴꓽ ꓬꓲ ꓕꓱ ꓟ ꓔꓯ ꓠꓲꓽ ꓪ ꓔꓲꓸ ꓔꓯ ꓟꓽ ꓢꓷꓸ ꓝꓲ ꓫꓬꓻ ꓔ ꓟ ꓥ ꓡꓳ꓿ ꓖꓳ ꓟ ꓑꓳꓸ ꓓꓴ ꓠꓲꓽ ꓪ ꓔꓲꓸ ꓢ-ꓓꓯ ꓞꓷꓹ ꓬꓰ ꓗꓷ ꓗꓸ ꓠꓯꓸ ꓕꓯ ꓟꓲ ꓠꓯ ꓕꓱ ꓟ ꓗꓪ ꓡ ꓞꓳ ꓕꓱ ꓟ ꓔꓯ ꓚꓰꓼ ꓢꓲ ꓡ ꓞꓳ ꓢꓯꓼ ꓐꓽ ꓬꓰ ꓗꓷ ꓗꓸ ꓠꓯꓸ ꓕꓯ ꓡ ꓞꓳ ꓕꓱ ꓟ ꓠꓬ ꓮ ꓣꓳ ꓮꓸ ꓛꓵꓼ ꓢꓰꓼ ꓢꓲ ꓠꓲ ꓪꓴ-ꓢ ꓔꓯ ꓬꓲ ꓪꓴꓸ ꓢꓱꓽ ꓧꓳꓸ ꓢꓲ ꓠꓲ ꓛꓴ ꓔꓲꓸˍ ꓡꓳ꓿ ꓕꓱ ꓡꓱ ꓢꓱꓽ ꓧꓳꓸ ꓢꓲ ꓠꓲ ꓛꓴ ꓔꓲꓸˍ ꓟ ꓗꓪ ꓐꓰ ꓬꓲ ꓟꓵꓽ ꓡꓱ ꓗꓪ ꓠꓬ ꓬꓰ-ꓢꓴ ꓢꓲ ꓒꓽ ꓬꓲ ꓖꓴ ꓓꓵꓽ ꓬꓲ ꓢꓱꓽ ꓕꓱ ꓟ ꓔꓯ ꓧꓳꓸ ꓢꓲ ꓠꓲ ꓛꓴ ꓔꓲꓸˍ ꓟ ꓗꓪ ꓐꓰ ꓟꓴꓽ ꓗꓪ ꓗꓴꓷꓼ ꓗꓪ ꓥ ꓟꓲ ꓐꓹ ꓐ ꓪꓴ-ꓢ ꓠꓬ ꓢꓱꓽ ꓧꓳꓸ ꓢꓲ ꓠꓲ ꓬꓰ-ꓢꓴ ꓢꓲ ꓒꓽ ꓛꓴ ꓔꓲꓸˍ ꓟ ꓕꓱ ꓟ ꓔꓯ ꓐꓹ ꓐ ꓪꓴ-ꓢ ꓠꓬ ꓘꓳ ꓣꓴ ꓖꓶˍ ꓡꓳ꓿ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓔꓯ ꓬꓲꓼ ꓠꓬꓲꓸ ꓢꓯꓼ ꓖꓶ ꓠꓲꓹ ꓫꓵˍ ꓟ ꓠꓬ ꓥꓪ ꓐꓱ ꓶ ꓠꓬ ꓥꓳ ꓡꓳꓸ ꓓꓴ ꓟꓽ ꓙꓳ꓾ ꓥꓪ ꓐꓱ ꓶ ꓠꓬ ꓫꓴꓸ ꓣꓴ ꓓꓴ ꓟꓽ ꓙꓳ ꓐꓰ ꓠꓴ ꓠꓲꓹ ꓟ ꓗꓪ ꓙꓽ ꓫꓸ ꓔꓬ ꓡ꓾ ꓠꓲꓹ ꓟ ꓫꓸ ꓔꓬ ꓡ꓾ ꓕꓽ ꓙꓽ ꓫꓸ꓿ ꓠꓴ ꓟꓽ ꓓꓵꓽ ꓙꓽ ꓔ ꓟ ꓗꓪ ꓐꓰ ꓪꓴ-ꓢ ꓡꓰ ꓫꓬꓻ ꓔ ꓟ ꓙꓴꓽ ꓬꓲ ꓙꓳˍ ꓡꓳ꓿ ꓠꓴ ꓪꓴ-ꓢ ꓠꓬ ꓠꓴ ꓔꓯ ꓚꓳꓸ ꓐ ꓡ ꓠꓹ ꓟ ꓙꓴꓽ ꓬꓲ ꓬꓲ ꓘꓴꓽ ꓠꓯꓸꓼ ꓗꓪ ꓙꓳˍ ꓡꓳ꓿ ꓖꓳ ꓟ ꓑꓳꓸ ꓓꓴ ꓠꓴ ꓙꓴꓽ ꓬꓲ ꓖꓴꓽ ꓬꓰ ꓗꓷ ꓠꓯꓸ ꓕꓯ ꓠꓴ ꓮ ꓡꓲ ꓬꓰ ꓟꓽ ꓮ ꓡꓲ ꓬꓰ ꓟꓽ ꓥ ꓕꓱ ꓡꓱ ꓗꓷ ꓬꓰ ꓔꓬ ꓡ꓿ ꓪꓴ-ꓢ ꓠꓴ ꓔꓯ ꓚꓳꓸ ꓣꓴ ꓐ ꓡ ꓟ ꓙꓴꓽ ꓬꓲ꓾ ꓪꓴ-ꓢ ꓡꓰ ꓠꓴ ꓔꓯ ꓚꓳꓸ ꓣꓴ ꓠꓹ ꓟ ꓫꓬꓻ ꓔ ꓟ ꓙꓴꓽ ꓬꓲ ꓙꓳˍ ꓡꓳ꓿ ꓠꓲꓹ ꓟ ꓕꓽ ꓫꓸ ꓙꓵꓻ ꓠꓲꓹ ꓗꓪ ꓢꓯꓼ ꓕꓽ ꓐꓽ ꓬꓰ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓗꓳꓸ ꓡ ꓟ 2000 ꓘꓳꓼ ꓗꓪ ꓮꓸ ꓓꓯ ꓬꓲ ꓪꓽ ꓠꓬ ꓬꓲ ꓪꓽ ꓠꓬ ꓢꓯꓼ ꓐꓽ ꓬꓰˍ ꓡꓳ꓿ ꓝꓴꓲ ꓠꓯꓸ ꓗꓪ ꓡꓱꓸ ꓬꓰˍ ꓡꓳ꓿ ꓥꓳ ꓡꓳꓸ ꓓꓴ ꓟꓽ ꓙꓳ ꓖꓴ ꓥ ꓟꓲ ꓐꓹ ꓐ ꓪꓴ-ꓢ ꓠꓬ ꓠꓲꓽ ꓪ ꓔꓲꓸ ꓟꓽ ꓢꓯꓸ ꓟ ꓙꓴꓽ ꓬꓲ ꓢꓱꓽ ꓧꓪꓸ ꓢꓲ ꓠꓲ ꓡ ꓞꓳ ꓔꓯ ꓫꓴꓹ ꓣꓴˍ ꓟ ꓙꓴꓽ ꓬꓲ ꓕꓯ ꓟ ꓔꓯ ꓕꓶꓻ ꓬꓰ ꓠꓹ ꓟ ꓐꓱ ꓶ ꓬꓰ-ꓢꓴ ꓢꓲ ꓒꓽ ꓔꓯ ꓬꓯꓼ ꓡ ꓝꓲ ꓢꓲ ꓠꓲ ꓢꓱꓽ ꓧꓪꓸ ꓢꓲ ꓠꓲ ꓟꓴꓽ ꓗꓪ ꓗꓴꓷꓼ ꓗꓪ ꓢꓱꓽ ꓧꓪꓸ ꓢꓲ ꓠꓲ ꓪꓴ ꓐꓹ ꓐ ꓪꓴ-ꓢ ꓔꓯ ꓛꓴ ꓔꓲꓸˍ ꓟ ꓗꓪ ꓐꓰ ꓡ ꓞꓳ ꓕꓯ ꓟ ꓠꓬ ꓐꓹ ꓐ ꓪꓴ-ꓢ ꓠꓲ ꓝꓮꓲ ꓧꓳꓹ ꓡꓯꓽ ꓘꓳ ꓠꓹ ꓟ ꓐꓱ ꓶ ꓪꓴ-ꓢ ꓫꓴꓹ ꓣꓴˍ ꓟ ꓚ ꓟꓲꓽ ꓕꓱ ꓡꓱ ꓙꓳˍ ꓡꓳ꓿ ꓖꓳ ꓟ ꓑꓳꓸ ꓓꓴ ꓠꓲꓹ ꓠꓵˍ ꓟ ꓡꓲ ꓢꓴ ꓬꓲꓼ ꓤ ꓠꓬꓲ ꓤ ꓐꓴ ꓪꓴ-ꓢ ꓦ ꓡꓱ ꓔꓬ ꓢꓴ ꓐꓴ ꓠꓴ ꓙ ꓖꓴ ꓒꓲꓼ ꓬꓰ ꓔꓬ ꓡ꓾ ꓠꓴ ꓙꓴꓽ ꓬꓲꓹ ꓖꓴ ꓣꓳ ꓪ꓿ ꓪꓴ-ꓢ ꓙꓴꓽ ꓬꓲꓹ ꓟ ꓖꓴ ꓢꓲꓽ ꓠꓴ ꓔꓯ ꓫꓴꓹ ꓣꓴ ꓐ ꓡ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓔꓲ ꓒ ꓠꓬ ꓬꓲ ꓢꓱꓽ ꓕꓯ ꓟ ꓔꓯ ꓮ ꓣꓳ ꓮꓸ ꓛꓵꓼ ꓢꓲꓽ ꓔꓯ ꓣꓴ ꓢꓲ ꓠꓲ ꓮꓽ ꓘꓶꓸ ꓢꓲꓽ ꓫꓬ ꓟ ꓗꓳꓹ ꓗꓪ ꓓꓴꓽ ꓬꓰ ꓢꓲ ꓠꓲ ꓐꓹ ꓐ ꓪꓴ-ꓢ ꓔꓯ ꓛꓴꓻ ꓔꓲ ꓟ ꓡꓰ ꓐꓰ ꓠꓬꓲꓸ ꓠꓬꓲ ꓬꓰ-ꓢꓴ ꓢꓲ ꓒꓽ ꓠꓬ ꓮ ꓣꓳ ꓮꓸ ꓛꓵꓼ ꓟꓽ ꓥ꓿ ꓬꓲ ꓖꓳ ꓓꓱꓽ ꓗꓪ ꓟ ꓢꓱꓽ ꓔꓯ ꓧꓳꓸ ꓢꓲ ꓠꓲ ꓣꓳ ꓐꓱ ꓶ ꓟꓴꓽ ꓗꓪ ꓗꓴꓷꓼ ꓗꓪ ꓐꓹ ꓐ ꓪꓴ-ꓢ ꓙꓵꓻ ꓠꓲꓹ ꓕꓲ ꓗꓪ ꓣꓳ ꓐꓱ ꓶ ꓛꓴꓻ ꓔꓲ ꓖꓳ꓿ ꓖꓳ ꓟ ꓑꓳꓸ ꓓꓴ ꓠꓬꓲꓸ ꓠꓬꓲ ꓣꓳ ꓠꓬ ꓢꓲꓽ ꓫꓬ ꓢꓴ ꓬꓰ-ꓢꓴ ꓢꓱꓽ ꓧꓪ ꓟ ꓗꓪ ꓐꓰ ꓬꓰ-ꓢꓴ ꓫꓵꓻ ꓢꓲ ꓢꓯꓸ ꓬꓲꓼ ꓡ ꓢꓲ ꓬꓲ ꓔꓯ ꓙꓵꓻ ꓟ ꓗꓪ ꓐꓰ ꓣꓳ ꓠꓬ ꓫꓴꓹ ꓣꓴ ꓟꓶ ꓢꓴ ꓥ ꓡꓳ꓿ ꓐꓹ ꓐ ꓪꓴ-ꓢ ꓠꓲ ꓧꓳꓹ ꓡꓯꓽ ꓘꓳ ꓟꓶ ꓢꓴ ꓥ ꓡꓳ ꓐꓰ ꓠꓲꓹ ꓠꓲꓹ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓝꓮꓲ ꓔꓲ ꓒ ꓬꓲ ꓠ ꓗꓹ ꓛꓲ ꓗꓪ ꓫꓵꓻ ꓠꓲꓹ ꓫꓬꓹ ꓔ ꓟ ꓗꓪ ꓐꓰ ꓞꓳꓹ ꓔ ꓟ ꓕꓱ ꓟ ꓠꓬ ꓮꓸ ꓫꓵ ꓔꓯꓹ ꓔꓯꓹ ꓟ ꓥ ꓡꓳ ꓐꓰ ꓐꓯ ꓕꓯ ꓠꓬ ꓐꓹ ꓐ ꓪꓴ-ꓢ ꓠꓬ ꓢꓲꓽ ꓫꓬ ꓡꓳ꓿ ꓐꓹ ꓐ ꓪꓴ-ꓢ ꓠꓴ ꓠꓬ ꓫꓱꓸ ꓡꓰ ꓐꓰ ꓢꓲꓽ ꓫꓬ ꓟ ꓐꓹ ꓐ ꓪꓴ-ꓢ ꓥ ꓡꓳ ꓐꓰ ꓐꓯ ꓟ ꓕꓱ ꓟ ꓔꓯ ꓐꓹ ꓐ ꓪꓴ-ꓢ ꓠꓬ ꓔꓲ ꓒ ꓕꓱ ꓟ ꓓꓵꓽ ꓡ ꓕꓯ ꓢꓲꓽ ꓫꓬ ꓟ ꓗꓳꓹ ꓗꓪ ꓓꓵꓽ ꓡ ꓕꓯ ꓟꓽ ꓟꓲ ꓬꓰ ꓠꓹ ꓟ ꓐꓱ ꓶ ꓐꓹ ꓐ ꓪꓴ-ꓢ ꓡꓰ ꓐꓯ ꓟꓳ ꓟꓽ ꓘꓶꓽ ꓠꓹ ꓟ ꓐꓱ ꓶ ꓬꓲ ꓔꓯ ꓕꓱ ꓡꓱ ꓧꓪꓸ ꓛꓲ ꓠꓹ ꓟ ꓐꓱ ꓶ ꓬꓲꓼ ꓠꓬꓲꓸ ꓖꓶˍ ꓟ ꓬꓲ ꓕꓱ ꓡꓱ ꓬꓲ ꓡꓲ ꓢꓲ ꓗꓪ ꓐꓰ ꓕꓱ ꓡꓱ ꓠꓸ ꓖꓼ ꓙꓲ ꓗꓪ ꓞꓳꓹ ꓔ ꓝꓲˍ ꓟ ꓥ ꓡꓳ꓿ ꓡꓰ ꓐꓰ ꓕꓲ ꓧꓪꓹ ꓕꓲ ꓧꓪꓹ ꓣꓳ ꓠꓬ ꓢꓯꓼ ꓐ ꓢꓴ ꓥ ꓡꓳ꓿ ꓔꓲ ꓒ ꓐꓰ ꓐꓯˍ ꓟ ꓠꓬ ꓡ ꓞꓳ ꓢꓴ ꓧꓪ ꓙꓳ ꓢꓴ ꓥ ꓡꓳ꓿ ꓟꓽ ꓐꓲ ꓜꓲ ꓪꓴ-ꓢ ꓙꓵꓽ ꓗ ꓔꓯ ꓒ ꓐꓲ ꓟꓽ ꓛꓳ ꓐ ꓡ꓿ ꓣꓳ ꓥ ꓟꓲ ꓠꓬꓲꓸ ꓠꓬꓲ ꓣꓱꓽ ꓛꓰ ꓠꓯꓸ ꓗꓪ ꓙꓵꓽ ꓗ ꓒ ꓐꓲ ꓟꓽ ꓛꓳ ꓐ ꓡ꓿ ꓪꓴ-ꓢ ꓠꓲꓹ ꓡꓶꓽ ꓒ ꓐꓲ ꓟꓽ ꓛꓳ ꓐ ꓡ꓿ ꓖꓳ ꓡꓱ ꓥ ꓟꓲ ꓠꓸ ꓖꓼ ꓙꓲ ꓗꓪ ꓫꓵꓻ ꓠꓲ ꓞꓳꓹ ꓔ ꓟ ꓕꓱ ꓟ ꓔꓯ ꓟꓳꓻ ꓗꓷ ꓗꓸ ꓠꓯꓸ ꓕꓯ ꓳ ꓡ ꓞꓳ ꓠꓬ ꓟꓽ ꓐꓲ ꓜꓲꓼ ꓢꓴ ꓥ꓾ ꓔꓲ ꓒ ꓠꓬ ꓟꓽ ꓐꓲ ꓜꓲꓼ ꓢꓴ ꓥ ꓥ ꓟꓲ꓾ ꓟꓲ ꓠꓯ ꓗꓪ ꓟ ꓔꓲ ꓒ ꓐꓴ ꓠꓬ꓾ ꓟꓲ ꓠꓯ ꓡ ꓞꓳ ꓐꓴ ꓠꓬ ꓟꓽ ꓐꓲ ꓜꓲꓼ ꓢꓴ ꓥ ꓥ ꓟꓲ꓾ ꓥꓪ ꓠꓬ ꓢꓲꓽ ꓫꓬ ꓢꓴ ꓥ ꓡꓳ꓾ ꓥꓪ ꓠꓬ ꓔꓱꓹ ꓜꓳꓽ ꓢꓴ ꓥ ꓡꓳ ꓐꓰ ꓐꓯˍ ꓟ ꓪꓴ-ꓢ ꓑꓳꓸ ꓛꓬ ꓗꓪ ꓐꓰ ꓬꓲ ꓓꓵꓽ ꓙꓽ ꓛꓲ ꓡ ꓢꓲ ꓣꓳ ꓔꓯ ꓖꓽ ꓖꓶ ꓠꓹ ꓟ ꓐꓱ ꓶ꓾ ꓣꓳ ꓔꓯ ꓠꓲꓹ ꓠꓵ ꓠꓹ ꓟ ꓐꓱ ꓶ꓾ ꓕꓱ ꓡꓱ ꓬꓲ ꓔꓯ ꓬꓲꓼ ꓠꓬꓲꓸ ꓖꓶˍ ꓟ ꓬꓲ ꓡꓲꓽ ꓢꓲꓽ ꓗꓪ ꓐꓰ ꓕꓱ ꓡꓱ ꓞꓳꓹ ꓔ ꓝꓲˍ ꓟ ꓥ ꓡꓳ꓿